ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓲ ꓠꓹ ꓠꓹ ꓢꓲ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓪ ꓟꓶ ꓠꓹ ꓟ ꓠꓬ ꓪꓴ-ꓢ ꓓꓳ ꓫꓱ ꓓꓳ ꓟꓴ ꓘꓴ ꓮ ꓐꓲ ꓫꓸ ꓕꓱ ꓟ ꓙꓱ ꓢꓲ ꓫꓬ ꓕꓳ ꓗꓪ ꓟ ꓡꓳ ꓒꓱ ꓚꓱꓹ ꓐꓲ ꓟꓴ ꓗꓪ ꓡꓰ ꓫꓴ ꓔꓯ ꓣꓳ ꓐꓳ ꓠꓹ ꓠꓹ ꓪ ꓓꓳ ꓥꓳ꓿ ꓔ ꓪꓴ ꓠꓬ ꓔꓲ ꓒ ꓙꓳ ꓢꓲ ꓛꓳ ꓔ ꓗꓪ ꓐꓰ ꓪꓴ-ꓢ ꓓꓳ ꓫꓱ ꓓꓳ ꓔꓯ ꓚ ꓟ ꓖꓶ ꓡ ꓥꓳ꓿ ꓠꓹ ꓠꓹ ꓘꓳ ꓣꓴ ꓢꓲ ꓦ ꓢꓰꓼ ꓪ ꓣꓳ ꓓꓰ ꓬꓲ ꓡꓯ꓿ ꓬꓲꓼ ꓤ ꓠꓬꓲ ꓤ ꓐꓴ ꓮꓽ ꓙꓵ ꓞꓳ ꓧꓪ ꓧꓪ꓿ ꓟꓲ ꓠꓯ ꓕꓱ ꓟ ꓗꓪ ꓠꓬ ꓫꓸ ꓫꓱꓽ ꓫꓸ ꓙꓵꓽ ꓮꓽ ꓙꓵ ꓡꓱꓸꓼ ꓠꓬꓲ ꓟꓳꓻ ꓓꓴ ꓐꓯ ꓟ ꓔꓯ ꓮꓽ ꓘꓶꓸ ꓠꓲꓹ ꓠꓵˍ ꓡꓳ꓿ ꓠꓬꓲ ꓟꓳꓻ ꓓꓴ ꓖꓳ ꓟ ꓔꓯ ꓟꓳꓻ ꓡꓰ ꓕꓯ ꓮꓽ ꓘꓶꓸ ꓠꓲꓹ ꓘꓪ ꓫꓵˍ ꓡꓳ꓿ ꓠꓲꓹ ꓟ ꓗꓹ ꓞꓲꓽˍ ꓡꓳ꓿ ꓠꓯꓼ ꓠꓯꓼ ꓟꓲꓽ ꓟꓲ ꓓꓳ ꓡ ꓕꓯ ꓞꓳ ꓤ ꓡꓰ ꓟꓽ ꓞꓲ ꓠꓬꓹ ꓫꓵꓽ ꓠꓬꓹ ꓙꓰꓽ ꓙꓱꓽ ꓤ ꓙꓱꓽ ꓟꓲ ꓮꓽ ꓙꓵ ꓡꓱꓸꓼ ꓗꓹ ꓞꓲꓽ ꓔꓬ ꓡꓳ꓿ ꓕꓲ ꓦꓬꓼ ꓡꓱꓸꓼ ꓠꓯ ꓞꓲꓹ ꓟ ꓘꓳ ꓗꓳꓸ ꓙꓰ ꓠꓬ ꓠꓯꓼ ꓠꓯꓼ ꓟꓲꓽ ꓟꓲ ꓓꓳ ꓡ ꓕꓯ ꓗꓹ ꓞꓲꓽˍ ꓡꓳ꓿ ꓠꓲꓹ ꓟ ꓘꓴꓽ ꓠꓯꓸ ꓘꓴꓽ ꓗꓪ ꓬꓲ ꓔꓱꓹ ꓬꓲ ꓕꓲ ꓙꓰ ꓗꓹ ꓞꓲꓽ ꓠꓲꓹ ꓜꓳꓽˍ ꓡꓳ꓿ ꓗꓳ ꓡꓱ ꓠꓬꓲ ꓞꓳ ꓤ ꓡꓰ ꓟꓽ ꓞꓲ ꓮꓸ ꓫꓵ ꓥ ꓟꓲ ꓠꓬꓲ ꓟꓳꓻ ꓓꓴ ꓐꓯ ꓟ ꓟꓽ ꓜꓳ ꓠꓬ ꓟꓲ ꓠꓯ ꓕꓱ ꓟ ꓗꓪ ꓫꓸ ꓔꓬ ꓟꓽ ꓐ ꓡ ꓐꓷ ꓐꓯ ꓟ ꓣꓳ ꓡꓳꓸ ꓟꓳˍ ꓡꓳ꓿ ꓠꓬꓲ ꓟꓳꓻ ꓓꓴ ꓐꓯ ꓟ ꓠꓬ ꓞꓳ ꓤ ꓐꓱ ꓶ ꓡꓰ ꓟꓽ ꓞꓲ ꓕꓲ ꓟꓲ ꓠꓯ ꓡꓱꓸꓼ ꓗꓪ ꓫꓸ ꓫꓱꓽ ꓫꓸ ꓙꓰꓽ ꓮꓽ ꓙꓵ ꓐꓱ ꓶ ꓮꓽ ꓘꓶꓸ ꓬꓳꓸ ꓚꓰꓼˍ ꓟ ꓫꓵꓽ ꓕꓲ ꓫꓵꓽ ꓥ ꓐꓷ꓿ ꓠꓬꓲ ꓟꓳꓻ ꓓꓴ ꓟꓽ ꓜꓳ ꓠꓬ ꓞꓳ ꓤ ꓫꓸ ꓟꓽ ꓐ ꓡ꓿ ꓮꓸ ꓫꓵ ꓥ ꓟꓲ ꓣꓳ ꓠꓬ ꓠꓬꓲ ꓟꓳꓻ ꓓꓴ ꓘꓴꓽ ꓠꓯꓸ ꓘꓴꓽ ꓗꓪ ꓡꓰ ꓧꓪ ꓜꓽ ꓧꓪ ꓓꓴ ꓙꓲ ꓖꓴ ꓡ ꓖꓴ ꓕꓲ ꓡꓰ ꓐꓰ ꓬꓰ ꓐ ꓡ ꓟ ꓥ ꓡꓳ꓿ ꓢꓲ ꓜꓲ ꓢꓲ ꓟꓲ ꓥ ꓟꓲ ꓟꓲꓽ ꓟꓲ ꓬꓲ ꓠꓬꓲ ꓟꓳꓻ ꓓꓴ ꓗꓪ ꓐꓰ ꓪꓴꓽ ꓡ ꓟ ꓟꓳꓻ ꓡ ꓟ ꓙꓳˍ ꓡꓳ꓿ ꓗꓳ ꓡꓱ ꓠꓬꓲ ꓟꓲꓽ ꓟꓲ ꓗꓪ ꓐꓰ ꓓꓳ ꓡ ꓟ ꓠꓬꓲ ꓟꓳꓻ ꓓꓴ ꓥ ꓠꓬ ꓚꓲ ꓛꓬ ꓔꓱꓹ ꓚꓲ ꓛꓬ ꓝꓲ ꓔ ꓟ ꓮꓸ ꓔꓳꓸ ꓠꓬꓲ ꓟꓳꓻ ꓓꓴ ꓮꓽ ꓙꓵ ꓡꓱꓸꓼ ꓞꓳ ꓤ ꓐꓱ ꓶ ꓟꓽ ꓙꓳ ꓟꓽ ꓓ ꓟ ꓬꓳꓸ ꓚꓰꓼ ꓓꓰ ꓡꓰ ꓟ ꓥ ꓡꓳ꓿ ꓠꓬꓲ ꓟꓳꓻ ꓓꓴ ꓟꓽ ꓙꓳ ꓠꓬ ꓞꓳ ꓤ ꓠꓬ ꓫꓸ ꓔꓬ ꓟꓽ ꓐ ꓡ꓿ ꓗꓳ ꓡꓱ ꓠꓬꓲ ꓝꓴꓲ ꓮꓽ ꓘꓶꓸ ꓪꓴꓽ ꓢꓴ ꓔꓯ ꓐꓱ ꓓꓴꓽ ꓗꓪ ꓐꓱ ꓕꓯ ꓬꓲ ꓪꓽ ꓔꓯ ꓠꓬ ꓠꓬꓲ ꓟꓳꓻ ꓓꓴ ꓟꓽ ꓙꓳ ꓫꓵꓽ ꓐꓱ ꓓꓴꓽ ꓗꓪ ꓗꓹ ꓐꓰ ꓚꓲꓸ ꓕꓸ ꓖꓶˍ ꓡꓳ꓿ ꓗꓳ ꓟ ꓔꓯ ꓠꓬ ꓝꓴꓲ ꓮꓽ ꓘꓶꓸ ꓪꓴꓽ ꓢꓴ ꓖꓳ ꓕꓲ ꓣꓳ ꓔꓯ ꓝꓴꓲ ꓖꓶˍ ꓟ ꓬꓲ ꓚꓱꓹ ꓕꓲ ꓚꓱꓹ ꓥ꓿ ꓠꓬꓲ ꓟꓳꓻ ꓓꓴ ꓐꓯ ꓟ ꓮꓸ ꓫꓵ ꓡꓰ ꓟꓽ ꓙꓳ꓿ ꓮꓽ ꓙꓵ ꓡꓱꓸꓼ ꓠꓯ ꓞꓲ ꓟ ꓘꓴꓽ ꓗꓪ ꓗꓶꓸ ꓔ ꓖꓶˍ ꓡꓳ꓿ ꓗꓳ ꓟ ꓕꓯꓽ ꓢꓲ ꓗꓪ ꓢꓸ ꓫꓵꓽ꓾ ꓗꓳ ꓟ ꓕꓯꓽ ꓢꓲ ꓗꓪ ꓞꓳ ꓤ ꓔꓯ ꓠꓲꓹ ꓟ ꓙꓬ ꓡꓲ ꓘꓴˍ ꓫꓵꓽ꓾ ꓞꓹ ꓞꓹ ꓫꓵꓻ ꓝꓲ ꓐ ꓡ ꓫꓵꓽ ꓚꓱꓹ ꓟꓽ ꓙꓳ ꓐꓰ ꓢꓷꓸ ꓠꓲꓹ ꓓꓵꓽ ꓢꓴ ꓐꓰ ꓐꓯ ꓔ ꓡꓳ꓿ ꓮ ꓡꓲ ꓔ ꓥ ꓐꓯ ꓕꓯ ꓮꓸ ꓫꓵ ꓠꓬꓲ ꓟꓳꓻ ꓓꓴ ꓟꓽ ꓙꓳ ꓙꓳ ꓐꓰ ꓬꓲ ꓠꓽ ꓢꓴ ꓮ ꓐ ꓬꓲ ꓟ ꓢꓴ ꓔꓬ ꓗꓷ ꓕꓯ ꓞꓳ ꓤ ꓠꓬ ꓟꓯꓻ ꓙꓰˍ ꓡꓳ꓾ ꓪꓴꓸ ꓙꓰˍ ꓡꓳ꓿ ꓕꓱ ꓡꓱ ꓫꓵꓽ ꓥ ꓡꓳ꓿ ꓠꓬꓲ ꓟꓳꓻ ꓓꓴ ꓠꓬ ꓣꓳ ꓕꓲ ꓠꓬꓲ ꓕꓲ ꓠꓬꓲ ꓟꓶ ꓔꓬ ꓟ ꓦꓬꓼ ꓠꓬꓲ ꓗꓪ ꓕꓲ ꓗ ꓕꓲ ꓧꓪ ꓒꓵꓽ ꓗ ꓟꓽ ꓚꓲ ꓟ ꓦꓬꓼ ꓠꓬꓲ ꓔꓳꓹ ꓜꓳꓽ ꓗꓪ ꓡꓳ꓿ ꓥ ꓡꓳ꓿ ꓬꓲꓼ ꓤ ꓠꓬꓲ ꓤ ꓐꓴ ꓟ-ꓕꓲ-ꓕꓳ ꓶ 5 ꓕꓱ 13 ꓝꓲꓸ ꓗꓪ ꓐꓰ 16 ꓝꓲꓸ ꓗꓪ ꓞꓲ ꓢꓸ ꓠꓯ ꓠꓽ ꓦꓬꓼ ꓠꓬꓲ ꓗꓪ ꓠꓬ ꓢꓲ ꓒꓽ ꓬꓰ-ꓢꓴ ꓠꓬ ꓠꓴ ꓪꓽ ꓮꓽ ꓙꓵ ꓠꓬ ꓟꓲ ꓠꓯ ꓠꓬꓲ ꓟꓳꓻ ꓓꓴ ꓥ ꓡꓳ꓿ ꓟꓲ ꓠꓯ ꓞꓼ ꓐꓳ ꓥ ꓡꓳ ꓐꓯ ꓣꓳ ꓔꓯ ꓫꓬꓼ ꓪꓽ ꓗꓷ ꓔ ꓡꓳ꓿ ꓢꓲ ꓒꓽ ꓬꓰ-ꓢꓴ ꓐꓯˍ ꓟ ꓮꓸ ꓫꓵ ꓬꓲ ꓢꓲ ꓥ ꓡ꓿ ꓟꓲ ꓠꓯ ꓕꓱ ꓟ ꓗꓪ ꓠꓬ ꓣꓳ ꓟꓬ ꓢꓶꓽ ꓗꓪ ꓐꓰ ꓟꓳꓻ ꓓꓻˍ ꓟ ꓠꓬꓲ ꓟꓳꓻ ꓓꓴ ꓙꓳˍ ꓟ ꓡꓰ ꓐꓰ ꓣꓳ ꓪꓴꓸ ꓠꓶ ꓣꓳ ꓠꓲꓹ ꓟ ꓠꓯꓸ ꓘꓴꓽ ꓗꓪ ꓐꓰ ꓢꓶꓸ ꓓꓻˍ ꓟ ꓠꓬꓲ ꓟꓳꓻ ꓓꓴˍ ꓟꓲ ꓙꓳˍ ꓡꓳ꓿ ꓣꓳ ꓢꓲ ꓒꓽ ꓬꓰ-ꓢꓴ ꓔꓯ ꓙꓵꓻ ꓢꓴ ꓙꓵꓻ ꓠꓲꓹ ꓟꓶ ꓢꓴ ꓠꓬ ꓟꓲ ꓠꓯ ꓕꓱ ꓟ ꓗꓪ ꓞꓳ ꓫꓱꓽˍ ꓕꓯ ꓠꓱꓸ ꓐꓯꓼ ꓟꓽ ꓙꓵꓻ ꓢꓴ ꓟꓽ ꓢꓷꓸ ꓢꓴ ꓥ ꓠꓬ ꓠꓯ ꓞꓲꓹ ꓟ ꓘꓴꓽ ꓠꓯꓸ ꓘꓴꓽ ꓔꓬ ꓢꓴ ꓬꓲ ꓪꓽ ꓞꓳ ꓫꓱꓽˍ ꓟ ꓡꓰ ꓐꓰ ꓣꓳ ꓟꓽ ꓫꓱꓼ꓿ ꓮ ꓡꓲꓳ ꓐꓯ ꓠꓬ ꓣꓳ ꓠꓬ ꓠꓬꓲ ꓟꓳꓻ ꓓꓴ ꓥ ꓟ ꓢꓲ ꓒꓽ ꓬꓰ-ꓢꓴ ꓔꓯ ꓘꓳ ꓣꓴ ꓟꓶ ꓡꓰ ꓟ ꓑꓶꓸ ꓓꓴ ꓣꓳ ꓚꓲ ꓛꓬ ꓥ ꓟꓲ ꓠꓱꓸ ꓐꓯꓼ ꓢꓴ ꓐꓱ ꓶ ꓠꓬꓲ ꓟꓳꓻ ꓓꓴ ꓥ ꓠ ꓔ ꓡꓳ ꓐꓰ ꓢꓲ ꓒꓽ ꓬꓰ-ꓢꓴ ꓣꓳ ꓔꓯ ꓕꓵꓼ ꓪꓽ ꓖꓶ ꓔ ꓡꓳ꓿ ꓮ ꓡꓲ ꓐꓰ ꓠꓬꓲ ꓟꓳꓻ ꓓꓴ ꓗ ꓡ꓿ ꓟꓲ ꓠꓯ ꓕꓱ ꓟ ꓗꓪ ꓠꓬ ꓪꓴ-ꓢ ꓔꓯ ꓟꓽ ꓢꓷꓸ ꓪꓴ-ꓢ ꓔꓯ ꓟꓽ ꓙꓲ ꓢꓴ ꓜꓽ ꓠꓬꓲ ꓓꓳ ꓠꓬꓲ ꓕꓲ ꓣꓳ ꓞꓳ ꓕꓲ ꓣꓳ ꓘꓶꓻ ꓙꓲ ꓠꓬꓲ ꓕꓲ ꓣꓳ ꓞꓳ ꓕꓲ ꓣꓳ ꓖꓳꓼ ꓠꓬꓲ ꓔꓲꓸ ꓡꓯꓽ ꓘꓳ ꓠꓲ ꓫꓵꓼ ꓡꓯꓽ ꓘꓳ ꓠꓬꓲ ꓕꓱ ꓡꓱ ꓫꓵꓽ ꓬꓰ ꓔꓬ ꓡꓳ꓿ ꓠꓲꓽ ꓢ ꓓꓯ ꓤ ꓫꓱꓹ ꓤ ꓠꓱ ꓐꓴ ꓠꓬ ꓕꓱ ꓡꓱ ꓐꓰ ꓬꓰ ꓔꓬ ꓡꓳ꓿ ꓖꓳ ꓡꓱ ꓐꓯ ꓥ ꓟꓲ ꓪꓴ-ꓢ ꓔꓯ ꓙꓵꓻ ꓢꓴ ꓠꓬ ꓢꓲ ꓒꓽ ꓬꓰ-ꓢꓴ ꓗꓸ ꓠꓯꓸ ꓖꓼ ꓢꓲ ꓠꓬꓲ ꓬꓲ ꓪꓽ ꓐꓰ ꓟꓽ ꓪꓽ ꓟ ꓠꓬꓲ ꓟꓳꓻ ꓓꓴ ꓕꓲ ꓟ ꓣꓳ ꓟꓸ ꓖꓶ ꓠ ꓔ ꓡꓳ ꓐꓰ ꓢꓲ ꓒꓽ ꓬꓰ-ꓢꓴ ꓣꓳ ꓔꓯ ꓫꓬꓼ ꓪꓽ ꓖꓶ ꓔ ꓟ ꓥ ꓡꓳ꓿ ꓮ ꓡꓲ ꓐꓰ ꓟꓸ ꓖꓶ ꓠ ꓔ ꓡ꓿ ꓢꓲ ꓒꓽ ꓬꓰ-ꓢꓴ ꓬꓲ ꓜꓲꓻˍ ꓟ ꓢꓲ ꓒꓽ ꓬꓰ-ꓢꓴ ꓬꓲ ꓠꓱ ꓠꓲꓹ ꓣꓳ ꓠꓯꓸ ꓘꓴꓽ ꓗꓪ ꓓꓯꓹ ꓡ ꓕꓯ ꓓꓵꓻ ꓡ ꓕꓯ ꓠꓱ ꓠꓲꓹ ꓖꓳ ꓟ ꓔꓯ ꓠꓱꓸ ꓐꓯꓼ ꓢꓴ ꓠꓹ ꓔꓯ ꓟꓳꓸ ꓖꓶ ꓠꓹ ꓟ ꓣꓳ ꓬꓰ ꓚꓰꓽˍ ꓡꓳ꓿ ꓣꓳ ꓠꓬ ꓟꓲ ꓠꓯ ꓞꓼ ꓐꓳ ꓥ ꓡꓳ ꓐꓯˍ ꓟ ꓠꓬ ꓣꓳ ꓠꓯꓸ ꓘꓴꓽ ꓗꓪ ꓢꓲ ꓒꓽ ꓬꓰ-ꓢꓴ ꓔꓬ ꓢꓲ ꓡꓰ ꓣꓳ ꓠꓬ ꓟꓲ ꓠꓯ ꓞꓼ ꓐꓳ ꓐꓯ ꓐ ꓡ ꓡꓳ꓿ 1 ꓘꓳ-ꓡꓳ-ꓕꓲ ꓕꓳ ꓶ 2 ꓕꓱ 1 ꓝꓲꓸ ꓗꓪ ꓐꓰ 5 ꓝꓲꓸ ꓗꓪ ꓜꓲ ꓫꓬ ꓢꓴ ꓒꓳ-ꓡꓳ ꓠꓬ ꓥꓪ ꓠꓬ ꓢꓲ ꓒꓽ ꓬꓰ-ꓢꓴ ꓚꓱꓹ ꓝꓴꓸ ꓗꓳꓸ ꓙꓰ ꓠꓬ ꓠꓱꓸ ꓐꓯꓼ ꓮꓸ ꓫꓵ ꓟꓽ ꓢꓷꓸ꓿ ꓥꓪ ꓢꓷꓸ ꓟ ꓠꓬ ꓢꓲ ꓒꓽ ꓬꓰ-ꓢꓴ ꓚꓱꓹ ꓕꓲ ꓟꓽ ꓢꓷꓸ ꓡꓳ ꓐꓰ ꓐꓯ ꓔ ꓡꓳ꓿ ꓥ ꓡꓳ ꓬꓲꓼ ꓤ ꓠꓬꓲ ꓤ ꓐꓴ꓾ ꓣꓳ ꓠꓬ ꓢꓲ ꓒꓽ ꓬꓰ-ꓢꓴ ꓠꓯꓸ ꓘꓴꓽ ꓗꓪ ꓐꓰ ꓠꓱꓸ ꓐꓯꓼ ꓢꓴ ꓔꓯ ꓠꓬꓲ ꓟꓳꓻ ꓓꓴ ꓣꓴ ꓖꓶ ꓠ ꓔ ꓡꓳ꓿ ꓢꓲ ꓒꓽ ꓬꓰ-ꓢꓴ ꓬꓲ ꓞꓳ ꓜꓴꓻ ꓗꓳꓸ ꓙꓰ ꓟ ꓡꓰ ꓐꓰ ꓣꓳ ꓥ ꓟꓲ ꓬꓲ ꓠꓬꓲ ꓟꓳꓻ ꓓꓴ ꓔꓯ ꓟꓸ ꓖꓶ ꓠꓹ ꓟ ꓐꓱ ꓶ ꓠꓬ ꓮꓽ ꓛꓵ ꓮꓽ ꓙꓵ ꓢꓴ ꓠꓬ ꓶꓻ ꓙꓳˍ ꓫꓵꓽ ꓡꓰ ꓥ ꓡꓳ꓿ ꓣꓳ ꓟꓳꓸ ꓟꓳꓻ ꓢꓲꓽ ꓕꓲ ꓢꓲꓽ ꓔꓯ ꓠꓬꓲꓸ ꓗ ꓠꓬ ꓟꓳꓸ ꓟꓳꓻ ꓢꓲꓽ ꓬꓲ ꓪꓴꓽ ꓤꓲ ꓡꓰ ꓓꓳ ꓡ ꓥꓳ꓿ ꓕꓱ ꓟ ꓡꓰ ꓐꓰ ꓧꓪꓽ ꓗꓳꓼ ꓢꓲꓽ ꓕꓲ ꓢꓲꓽ ꓔꓯ ꓠꓬꓲꓸ ꓗ ꓥ ꓟꓲ ꓧꓪꓽ ꓗꓳꓼ ꓢꓲꓽ ꓧꓪꓽ ꓗꓳꓼ ꓢꓲꓽ ꓬꓲ ꓪꓴꓽ ꓤꓲ ꓡꓰ ꓓꓳ ꓡ ꓡꓳ꓿ ꓕꓱ ꓟ ꓠꓬ ꓬꓲ ꓡꓲꓽ ꓕꓲ ꓟ ꓥ ꓡꓳ꓿ ꓣꓳ ꓜꓲ ꓢꓴ ꓢꓲ ꓤ ꓙꓵꓻ ꓠꓲꓹ ꓟꓶ ꓢꓴ ꓔꓯ ꓠꓬꓲꓸ ꓗ ꓥ ꓟꓲ ꓣꓳ ꓠꓯꓸ ꓘꓴꓽ ꓗꓪ ꓠꓬ ꓢꓲ ꓒꓽ ꓬꓰ-ꓢꓴ ꓬꓲ ꓠꓱ ꓠꓲꓹ ꓥ ꓠꓬ ꓙꓵꓻ ꓠꓲꓹ ꓠꓱ ꓠꓲꓹ ꓕꓱ ꓡꓱ ꓫꓵꓽ ꓡꓰ ꓓꓳ ꓠ ꓔ ꓡꓳ ꓐꓰ ꓢꓲ ꓒꓽ ꓬꓰ-ꓢꓴ ꓣꓳ ꓔꓯ ꓟꓳꓻ ꓠ ꓞꓲ ꓟꓳꓸ ꓖꓶˍ ꓡꓳ꓿ ꓮ ꓡꓲ ꓔ ꓥ ꓬꓲꓼ ꓐꓯ ꓠꓬ ꓣꓳ ꓞꓳ ꓫꓵꓽ ꓜꓲ ꓢꓴ ꓞꓲ ꓤ ꓬꓲ ꓚꓳꓽ ꓡꓲꓽ Christian identity ꓐꓰ ꓐꓯˍ ꓟ ꓠꓬ ꓢꓲ ꓒꓽ ꓬꓰ-ꓢꓴ ꓬꓲ ꓗꓸ ꓠꓯꓸ ꓖꓼ ꓢꓲ ꓠꓬꓲ ꓬꓲ ꓤ ꓬꓲ ꓠꓱ ꓬꓲ ꓮꓸ ꓟꓲꓽ ꓐꓴ ꓒꓬꓱꓼ ꓡ ꓠꓹ ꓟ ꓥ ꓡꓳ꓿ ꓢꓲ ꓒꓽ ꓬꓰ-ꓢꓴ ꓔꓯ ꓢꓴ ꓡꓰ ꓘꓶꓻ ꓙꓵ ꓓꓶꓽ ꓔꓲꓸ ꓡꓯꓼ ꓐꓶ ꓔꓶꓸ ꓓꓵꓽ ꓢꓲ ꓗꓪ ꓫꓬꓼ ꓕꓯ ꓬꓲ ꓟꓷꓽ ꓠꓷꓹ ꓗꓪ ꓐꓰ ꓑꓱꓹ ꓫꓵꓽ ꓥꓶ ꓫꓵꓽ ꓕꓲ ꓫꓵꓽ ꓟꓲ ꓟꓽ ꓓꓳ ꓡ꓿ ꓮ ꓡꓲ ꓘꓶꓸ ꓞꓲ ꓢꓸ ꓙꓵ ꓥ ꓟꓲ ꓬꓲ ꓠꓲꓹ ꓟ ꓠꓯꓸ ꓘꓴꓽ ꓗꓪ ꓐꓰ ꓠꓱ ꓠꓲꓹ ꓡꓰ ꓓꓳ ꓡ ꓡꓳ꓿ ꓐꓹ ꓐꓽꓳ꓾ ꓬꓲ ꓪꓽ ꓬꓰ ꓟ ꓝꓴꓲ ꓬꓲ ꓪꓽ ꓟꓽ ꓢꓷꓸ ꓠꓬꓲ ꓬꓲ ꓪꓽ ꓝꓴꓲ ꓔꓯ ꓖꓽ ꓖꓶ ꓡꓯ ꓐꓯ ꓢꓲ ꓠꓬꓲ ꓠꓱ ꓠꓲꓹ ꓐꓯ ꓘꓶꓽ ꓡꓰ ꓓꓳ ꓡ ꓡꓳ꓿ ꓬꓲ ꓔꓯ ꓮ ꓡꓲ ꓘꓶꓸ ꓞꓲ ꓠꓬꓲꓸ ꓥ ꓟꓲ ꓓꓶꓽˍ ꓥ ꓟꓲ ꓔꓲꓸ ꓥ ꓟꓲ ꓬꓲ ꓠꓯꓸ ꓘꓴꓽ ꓗꓪ ꓐꓰ ꓜꓲꓻˍ ꓟ ꓡꓰ ꓜꓲ ꓓꓳ ꓡ ꓡꓳ꓿ ꓕꓱ ꓟ ꓠꓬ ꓠꓱꓸ ꓐꓯꓼ ꓢꓴ ꓐꓰ ꓟꓽ ꓪꓽ ꓟ ꓚꓱꓹ ꓕꓲ ꓚꓱꓹ ꓥ꓿ ꓣꓳ ꓜꓲ ꓢꓴ ꓢꓲ ꓤ ꓐꓴ ꓙꓲ ꓠꓲꓹ ꓟꓴ ꓢꓴ ꓥ ꓟꓲ ꓣꓳ ꓔꓯ ꓢꓴ ꓡꓰ ꓘꓶꓻ ꓙꓵ ꓡ ꓕꓯ ꓣꓳ ꓔꓯ ꓟꓲ ꓠꓯ ꓡꓰ ꓓꓶꓽ ꓡ ꓕꓯ ꓔꓲꓸ ꓡ ꓕꓯ ꓣꓳ ꓠꓯꓸ ꓘꓴꓽ ꓗꓪ ꓐꓰ ꓥꓶˍ ꓟ ꓟꓽ ꓜꓲ ꓟ ꓓꓳ ꓬꓰˍ ꓟ ꓢꓲ ꓟꓽ ꓞꓲ ꓪꓴ-ꓢ ꓬꓲ ꓠꓱ ꓠꓲꓹ ꓡꓰ ꓚꓲ ꓛꓬ ꓟꓽ ꓠꓷꓹ ꓘꓶꓽ ꓗꓪ ꓐꓰ ꓓꓳ ꓠꓽ ꓔ ꓡꓳ꓿ ꓕꓱ ꓟ ꓠꓬ ꓢ ꓡ ꓟꓽ ꓢ ꓖꓳ ꓡꓱ ꓐꓯ ꓥ ꓟꓲ ꓢꓲ ꓒꓽ ꓬꓰ-ꓢꓴ ꓬꓲ ꓣꓳ ꓛꓲ ꓗꓪ ꓐꓰ ꓣꓳ ꓠꓬ ꓐ ꓡ ꓡꓳ꓿ ꓮ ꓡꓲ ꓔ ꓥ ꓐꓰ ꓐꓯ ꓠꓬ ꓢꓲ ꓒꓽ ꓬꓰ-ꓢꓴ ꓬꓲ ꓚꓲ ꓛꓬ ꓞꓳ ꓙꓳ ꓗꓳ ꓙꓰ ꓟ ꓑꓶꓸ ꓓꓴ ꓣꓳ ꓥ ꓟꓲ ꓬꓲ ꓫꓬꓼ ꓪꓽ ꓗꓪ ꓐꓰ ꓬꓰ ꓐ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓠꓴ ꓐꓰ ꓥꓪ ꓠꓬ ꓟꓲ ꓠꓯ ꓠꓬꓲ ꓟꓳꓻ ꓓꓴ ꓥ ꓡꓳ꓿ ꓟꓲ ꓠꓯ ꓞꓼ ꓐꓳ ꓥ ꓡꓳ꓿ ꓚꓲ ꓛꓬ ꓠꓯꓸ ꓘꓴꓽ ꓗꓪ ꓛꓵꓻˍ ꓟ ꓞꓼ ꓐꓳ ꓡꓲꓽˍ ꓟ ꓣꓴ ꓓꓵ ꓡꓰˍ ꓟ ꓠꓬꓲ ꓟꓳꓻ ꓓꓴ ꓒꓬꓱꓼ ꓡ ꓠꓹ ꓟ ꓐꓱ ꓫꓬꓼ ꓕꓱ ꓙꓰ ꓡꓯ ꓮꓽ ꓙꓵ ꓢꓴ ꓔꓯ ꓪꓴ-ꓢ ꓡꓰ ꓶꓼ ꓥꓳ ꓛꓴ ꓗꓷ ꓝꓲ ꓢ ꓟꓳ꓿ ꓕꓱ ꓕꓲ ꓐꓽ ꓗꓪ ꓠꓬ ꓒꓳꓹ ꓬꓲ ꓟꓲ ꓗꓪ ꓐꓰ ꓐꓲ ꓟ ꓖꓶ ꓡ ꓟ ꓟꓴ ꓘꓴꓽ ꓐꓰ ꓫꓸ ꓕꓱ ꓟ ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓢꓲ ꓔꓯ ꓧꓪꓸ ꓧꓪ ꓠꓬꓲꓸ ꓠꓬꓲ ꓟꓶ ꓘꓴꓽ ꓐꓰ ꓫꓸ ꓕꓱ ꓟ ꓚꓱꓹ ꓗꓪ ꓐꓰ ꓢꓲꓽ ꓫꓬ ꓟ ꓬꓲꓻ ꓙꓰ ꓪ ꓠꓹ ꓟ ꓐꓰ ꓣꓳꓽ ꓔꓬ ꓟ ꓟꓴꓽ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓡ ꓥꓳ꓿ ꓢꓲꓽ ꓫꓬ ꓟ ꓬꓲꓻ ꓙꓰ ꓠꓬ ꓡ ꓞꓳ ꓕꓲ ꓣꓳ ꓐꓱ ꓶ ꓮꓽ ꓘꓶꓸ ꓛꓲ ꓣꓳ ꓚꓵˍ ꓟ ꓕꓲ ꓫꓵꓽˍ ꓟꓲ ꓥ ꓡꓳ꓿ ꓬꓲꓻ ꓙꓰ ꓟꓽ ꓙꓳˍ ꓠꓬ ꓟꓲ ꓠꓯ ꓡ ꓞꓳ ꓐꓴˍ ꓐꓰ ꓢꓯꓸ ꓫꓵꓽ ꓢꓯꓸ ꓙꓵꓽ ꓥ ꓔ ꓑꓳꓸ ꓠꓬ ꓢꓯꓸ ꓔꓯ ꓠꓹ ꓟ ꓐꓱ ꓶ ꓮꓽ ꓘꓶꓸ ꓛꓲ ꓫꓸ ꓟ ꓟꓲ ꓥ ꓡꓳ꓿ ꓬꓲꓻ ꓙꓰ ꓟꓽ ꓙꓳˍ ꓠꓬ ꓧꓪ ꓗꓳꓸ ꓓꓵ ꓐꓱ ꓶ ꓠꓻ ꓓꓴ ꓒꓬꓽ ꓓꓴ ꓔꓳꓹ ꓜꓳꓽ ꓡ ꓟ ꓟꓲ ꓥ ꓡꓳ꓿ ꓝꓮꓲ ꓜꓽ ꓓꓴ ꓓꓳ ꓓꓴ ꓥ ꓟꓲ ꓟꓽ ꓙꓳ꓾ ꓔꓶ ꓫꓵꓽ ꓔꓶ ꓙꓵꓽ ꓥ ꓟꓲ ꓔꓶ ꓜꓽ ꓠꓹ ꓟ ꓐꓱ ꓶ ꓮꓽ ꓘꓶꓸ ꓫꓸ ꓟ ꓟꓲ ꓥ ꓡꓳ꓿ ꓟꓬ ꓟ ꓗꓴꓷꓼ ꓘꓴꓽ ꓗꓪ ꓮꓽ ꓘꓶꓸ ꓛꓲ ꓪꓴꓽˍ ꓟ ꓬꓲꓻ ꓙꓬ ꓡꓳ ꓠꓬ ꓯ-ꓬ-ꓪꓴ-ꓓꓲ ꓣꓱꓽ ꓟ ꓥ ꓡꓳ꓿ ꓝꓮꓲ ꓣꓳꓽ ꓔꓬ ꓟ ꓞꓳ ꓘꓹ ꓐꓰ ꓡꓳ ꓒꓱ ꓓꓽ ꓗꓪ ꓢꓲꓽ ꓫꓬ ꓟ ꓬꓲꓻ ꓙꓬ ꓠꓬ ꓣꓳꓽ ꓐꓱ ꓶ ꓪꓴ-ꓢ ꓡꓰ ꓖꓶ ꓔ ꓟ ꓬꓲ ꓒꓴꓽ ꓖꓶ ꓟꓽ ꓛꓵˍ ꓟ ꓮꓽ ꓘꓶꓸ ꓛꓲ ꓪꓴꓽ ꓓꓲ ꓡꓰˍ ꓟ ꓡꓯꓼ ꓫꓴ ꓓꓽ ꓕꓲ ꓫꓵꓽˍ ꓟꓲ ꓥ ꓡꓳ꓿ ꓖꓳ ꓖꓳ ꓡꓱ ꓥ ꓟꓲ ꓠꓬꓲꓸ ꓠꓬꓲ ꓣꓳꓽ ꓓꓳ ꓔꓬ ꓟ ꓬꓲꓻ ꓙꓬ ꓣꓳꓽ ꓔꓬ ꓟ ꓟꓴꓽ ꓗꓪ ꓬꓲꓻ ꓔꓬ ꓟ ꓡꓳ ꓗꓸ ꓬꓲꓻ ꓟ ꓠꓬ ꓮꓽ ꓘꓶꓸ ꓛꓲ ꓠꓲꓹ ꓫꓸ ꓟꓬ ꓫꓸ ꓓꓴ ꓚꓳꓹ ꓜꓳꓽ ꓔꓬ ꓟ ꓬꓲ ꓙꓵꓻˍ ꓟꓲ ꓥ ꓡꓳ꓿ ꓬꓲꓻ ꓙꓬ ꓡꓳ ꓮꓽ ꓙꓵ ꓡꓳ ꓗꓸ ꓮꓽ ꓟꓬꓹ ꓬꓲꓻ ꓟ ꓮꓽ ꓙꓵ ꓠꓯꓸꓼ ꓗꓪ ꓠꓬ ꓟꓽ ꓢꓲꓽ ꓟꓽ ꓫꓬ ꓗꓷ ꓡꓰˍ ꓟ ꓟꓲ ꓥ ꓡꓳ꓿ ꓮꓸ ꓫꓵ ꓑꓶꓸ ꓓꓴ ꓟꓽ ꓢꓲꓽ ꓟꓽ ꓫꓬ ꓗꓷ ꓡꓰˍ ꓥ ꓐꓯ ꓠꓬ ꓑ-ꓡ-ꓢꓲ-ꓔꓲ ꓐꓰ ꓣꓳꓽ ꓦꓲ ꓘꓴꓽ ꓗꓪ ꓐꓰ ꓡꓳ ꓗꓷˍ ꓟ ꓑꓶꓸ ꓛꓲ ꓮꓽ ꓟꓬꓹ ꓠꓬ ꓬꓲꓻ ꓙꓬ ꓡꓳ ꓘꓴꓽ ꓗꓪ ꓬꓲꓻ ꓟ ꓓꓽ ꓗꓪ ꓛꓲ ꓡꓰˍ ꓟ ꓪꓴꓸ ꓠꓬꓲ ꓬꓲꓻ ꓙꓬ ꓡꓳ ꓗꓪ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓟꓲ ꓥ ꓡꓳ꓿ ꓖꓳ ꓟ ꓡꓰ ꓟꓽ ꓞꓲ ꓫꓵꓽ ꓚꓴ ꓔ ꓟ ꓑꓶꓸ ꓓꓴ ꓬꓲꓻ ꓙꓬ ꓔꓯ ꓟꓽ ꓢꓲꓽ ꓟꓽ ꓫꓬ ꓒꓬꓱꓼ ꓡ ꓝꓲˍ ꓟ ꓟꓲ ꓥ ꓡꓳ꓿ ꓟꓬ ꓟ ꓗꓴꓷꓼ ꓗꓪ ꓞꓳ ꓘꓹ ꓓꓽ ꓮꓽ ꓟꓬꓹ ꓗꓪ ꓢꓲꓽ ꓫꓬ ꓟ ꓬꓲꓻ ꓙꓬ ꓪ ꓟꓽ ꓓ ꓟ ꓞꓳ ꓘꓹ ꓮꓽ ꓟꓬꓹ ꓛꓲ ꓙꓳˍ ꓟ ꓔꓯ ꓣꓳꓽ ꓡꓳꓸ ꓟꓳꓻ ꓪ ꓓꓻˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓞꓲ ꓪꓴꓽ ꓡꓰ ꓢꓴ ꓞꓳ ꓟꓳꓽ ꓐꓴˍ ꓐꓰ ꓤ ꓠꓱ ꓤ ꓐꓴ ꓮꓽ ꓟꓬꓹ ꓠꓬ ꓠꓻ ꓫꓵꓽ ꓮꓽ ꓟꓬꓹ ꓛꓲ ꓙꓳ ꓡ ꓟ ꓔꓯ ꓣꓳꓽ ꓡꓳꓸ ꓟꓳꓻ ꓑ ꓙꓽ ꓗꓷˍ ꓟ ꓟꓲ ꓥ ꓡꓳ꓿ ꓬꓲꓻ ꓙꓬ ꓔꓯ ꓟꓽ ꓢꓲꓽ ꓟꓽ ꓫꓬ ꓗꓷ ꓡꓰˍ ꓠꓬ ꓠꓻ ꓓꓴ ꓙꓳ ꓡ ꓟ ꓟꓲ ꓥ ꓡꓳ꓿ ꓠꓻ ꓓꓴ ꓒꓬꓽ ꓓꓴ ꓔꓳꓹ ꓜꓳꓽ ꓡ ꓠꓬ ꓕꓲ ꓦꓲ ꓘꓴꓽ ꓗꓪ ꓮꓽ ꓘꓶꓸ ꓛꓲ ꓠꓲꓹ ꓫꓸ ꓟꓬ ꓫꓸ ꓓꓴ ꓙꓳ ꓡ ꓟ ꓟꓲ ꓥ ꓡꓳ꓿ ꓕꓲ ꓦꓲ ꓘꓴꓽ ꓗꓪ ꓠꓲꓹ ꓫꓸ ꓟꓬ ꓫꓸ ꓓꓴ ꓮꓽ ꓟꓬꓹ ꓛꓲ ꓔꓳꓹ ꓜꓳꓽ ꓡ ꓠꓬ ꓣꓳꓽ ꓔꓬ ꓟ ꓗꓴꓷꓼ ꓠꓬ ꓢꓯꓼ ꓐꓽ ꓡ ꓟ ꓟꓲ ꓥ ꓡꓳ꓿ ꓢꓲꓽ ꓫꓬ ꓟ ꓬꓲꓻ ꓙꓬ ꓪ ꓠꓹ ꓟ ꓠꓬ ꓣꓳꓽ ꓔꓬ ꓟ ꓒ ꓕꓲ ꓗꓪ ꓡꓰ ꓟꓽ ꓥ꓿ ꓕꓲ ꓟꓲ ꓠꓯ ꓡꓱꓸꓼ ꓗꓪ ꓞꓳ ꓙꓳ ꓢꓯꓸ ꓔꓬ ꓟ ꓞꓳ ꓫꓵꓽ ꓞꓳ ꓙꓲꓽ ꓮꓽ ꓙꓵ ꓐꓱ ꓶ ꓬꓰ ꓠꓹ ꓟ ꓟꓲꓽ ꓓꓽ ꓟ ꓕꓲ ꓫꓵꓽˍ ꓟꓲ ꓥ ꓡꓳ꓿ ꓬꓲꓻ ꓙꓬ ꓔꓯ ꓟꓽ ꓢꓲꓽ ꓟꓽ ꓫꓬ ꓗꓷ ꓡꓰˍ ꓟ ꓓ-ꓪꓴ ꓕꓲ ꓫꓵꓽ ꓠꓬ ꓟꓴꓽ ꓗꓪ ꓢꓲꓹ ꓜꓲ ꓢꓲꓹ ꓟꓲ ꓔꓯ ꓮꓽ ꓔꓳ ꓔꓳ ꓡꓰ ꓘꓶꓹ ꓗꓷ ꓟ ꓪꓴꓸ ꓠꓬꓲ ꓥ ꓡꓳ꓿ ꓢꓲꓹ ꓜꓲ ꓢꓲꓹ ꓟꓲ ꓠꓬ ꓬꓲꓻ ꓙꓬ ꓣꓵꓻ ꓠꓹ ꓟ ꓐꓱ ꓶ ꓮꓽ ꓘꓶꓸ ꓛꓲ ꓣꓳ ꓚꓵˍ ꓟ ꓕꓲ ꓫꓵꓽˍ ꓟꓲ ꓥ ꓡꓳ꓿ ꓢꓲꓽ ꓫꓬ ꓟ ꓬꓲꓻ ꓙꓬ ꓔꓯ ꓪ ꓠꓹ ꓟ ꓐꓱ ꓶ ꓣꓳꓽ ꓮꓽ ꓙꓵ ꓢꓴ ꓬꓲꓻ ꓐ ꓡ ꓟ ꓟꓲꓽ ꓮꓽ ꓟꓬꓹ ꓛꓲ ꓙꓳˍ ꓟ ꓟꓲ ꓥ ꓡꓳ꓿ ꓓ-ꓪꓴ ꓠꓬ ꓡꓳ ꓗꓸ ꓠꓯ ꓣꓵ ꓗꓪ ꓣꓳꓽ ꓕꓲ ꓠꓬꓲ ꓡꓰ ꓕꓲ ꓠꓬꓲ ꓣꓱꓽ ꓔꓬ ꓟ ꓑ-ꓡ-ꓢꓲ-ꓔꓲ ꓮꓽ ꓐꓲ ꓣꓳꓽ ꓦꓲ ꓘꓴꓽ ꓗꓪ ꓐꓰ ꓡꓳ ꓩꓴ ꓗꓷˍ ꓟ ꓑꓶꓸ ꓛꓲ ꓔꓯ ꓬꓲꓻ ꓙꓬ ꓘꓴꓽ ꓗꓪ ꓟꓽ ꓡꓳ ꓠꓹ ꓟ ꓐꓱ ꓶ ꓜꓽ ꓟꓳꓽ ꓓꓴ ꓬꓲꓼ ꓡꓯ꓿ ꓕꓱ ꓡꓱ ꓫꓵꓽ ꓔꓯ ꓬꓲꓻ ꓙꓬ ꓘꓴꓽ ꓗꓪ ꓡꓳ ꓗꓷˍ ꓠꓬ ꓣꓳꓽ ꓡꓳ ꓗꓷˍ ꓟ ꓑꓶꓸ ꓛꓲ ꓑꓶꓸ ꓓꓴ ꓬꓲꓻ ꓙꓬ ꓘꓴꓽ ꓗꓪ ꓢꓯꓸ ꓔꓬ ꓟ ꓢꓯꓸ ꓫꓵꓽ ꓢꓯꓸ ꓙꓵꓽ ꓮꓽ ꓟꓬꓹ ꓠꓬ ꓮꓽ ꓘꓶꓸ ꓛꓲ ꓢꓯꓸ ꓔꓬ ꓠꓹ ꓟ ꓐꓱ ꓶ ꓫꓸ ꓡꓰ ꓢꓲ ꓠꓬꓲ ꓬꓲ ꓪꓽ ꓠꓬ ꓡ ꓞꓳ ꓐꓱ ꓶ ꓠꓻ ꓫꓵꓽ ꓓꓽ ꓟ ꓒꓬꓱꓼ ꓡ ꓟ ꓟꓲꓽ ꓥ ꓡꓳ꓿ ꓑ-ꓡ-ꓢꓲ-ꓔꓲ ꓔꓯ ꓜꓽ ꓟꓳꓻ ꓢꓲ ꓠꓬꓲ ꓣꓱꓽ ꓠꓹ ꓟ ꓐꓱ ꓶ ꓣꓳ ꓢꓯꓼ ꓕꓴ ꓓꓴ ꓬꓲꓼ ꓡꓯ꓿ ꓣꓳ ꓕꓲ ꓠꓬꓲ ꓡꓰ ꓕꓲ ꓠꓬꓲ ꓣꓱꓽ ꓔꓬ ꓟ ꓣꓱꓽ ꓫꓵꓽ ꓣꓱꓽ ꓙꓵꓽ ꓔꓯ ꓜꓽ ꓟꓳꓻ ꓢꓲ ꓠꓬꓲ ꓣꓱꓽ ꓠꓹ ꓟ ꓐꓱ ꓶ ꓣꓳ ꓢꓯꓼ ꓕꓴ ꓓꓴ ꓬꓲꓼ ꓡꓯ꓿ ꓢꓲꓹ ꓜꓲ ꓢꓲꓹ ꓟꓲ ꓔꓯ ꓗ ꓕ ꓠꓹ ꓟ ꓐꓱ ꓶ ꓣꓳ ꓢꓯꓼ ꓕꓴ ꓓꓴ ꓬꓲꓼ ꓡꓯ꓿ ꓢꓲꓹ ꓜꓲ ꓠꓬ ꓢꓲꓽ ꓫꓬ ꓟ ꓬꓲꓻ ꓙꓬ ꓪ ꓠꓹ ꓟ ꓐꓱ ꓶ ꓮꓽ ꓘꓶꓸ ꓛꓲ ꓣꓳ ꓚꓵˍ ꓟ ꓕꓲ ꓫꓵꓽˍ ꓟꓲ ꓥ ꓡꓳ꓿ ꓢꓲꓹ ꓜꓲ ꓔꓯ ꓮ ꓕꓯ ꓥ ꓟꓲ ꓟꓬ ꓛꓲ ꓔꓶ ꓠꓹ ꓟ ꓐꓱ ꓶ ꓣꓳ ꓢꓯꓼ ꓕꓴ ꓓꓴ ꓬꓲꓼ ꓡꓯ꓿ ꓢꓲꓽ ꓫꓬ ꓟ ꓬꓲꓻ ꓙꓬ ꓪ ꓠꓹ ꓟ ꓠꓬ ꓣꓳ ꓦꓲ ꓗꓪ ꓗꓪ ꓙꓳˍ ꓟ ꓬꓲꓻ ꓙꓬ ꓘꓴˍ ꓐꓰ ꓡꓴ ꓗꓸ ꓣꓱꓽ ꓟ ꓔꓯ ꓢꓲꓽ ꓫꓬ ꓡꓰ ꓠꓹ ꓟ ꓐꓱ ꓣꓳ ꓢꓯꓼ ꓕꓴ ꓓꓴ ꓬꓲ ꓡꓯ꓿ ꓬꓲꓻ ꓙꓬ ꓮꓸ ꓙꓬ ꓔꓯ ꓮꓸ ꓡꓴꓽ ꓗꓪ ꓐꓰ ꓚ ꓢꓲ ꓠꓬꓲ ꓓꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓣꓳ ꓔꓬ ꓟ ꓞꓳ ꓘꓹ ꓡꓳ ꓒꓱ ꓓꓽ ꓗꓪ ꓢꓲꓽ ꓫꓬ ꓟ ꓬꓲꓻ ꓙꓬ ꓪ ꓠꓹ ꓟ ꓠꓬ ꓣꓳ ꓔꓬ ꓟ ꓞꓳ ꓘꓹ ꓡꓳ ꓒꓱ ꓓꓽ ꓗꓪ ꓔꓬ ꓢꓴ ꓡ ꓞꓳ ꓮꓽ ꓙꓵ ꓠꓬ ꓕꓲ ꓠꓲꓹ ꓕꓲ ꓪꓺꓼ ꓪ ꓡꓯꓽ ꓘꓳ ꓢꓲ ꓠꓬꓲ ꓬꓲꓻ ꓙꓬ ꓢꓲꓽ ꓫꓬ ꓡꓰ ꓠꓹ ꓟ ꓐꓱ ꓑ-ꓡ-ꓢ-ꓔꓲ ꓣꓱꓽˍ ꓟ ꓔꓯ ꓤ ꓟꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓦ ꓡꓱ ꓚꓱꓹ ꓗꓪ ꓥ ꓟꓲ ꓪꓴ-ꓢ ꓡꓰ ꓚꓰꓼ ꓔ ꓟ ꓟꓴꓽ ꓘꓳꓼ ꓔꓯ ꓠꓲꓹ ꓠꓴ ꓢꓲ ꓠꓬꓲ ꓞꓳ ꓒꓴˍ ꓠꓬ ꓪꓴ-ꓢ ꓔꓯ ꓠꓲꓹ ꓠꓴ ꓞꓳ ꓒꓴꓽ ꓢꓴ ꓒꓬꓱꓼ ꓡ ꓟ ꓟꓲ ꓥ ꓡꓳ꓿ ꓬꓲꓻ ꓙꓬ ꓠꓬ ꓡ ꓞꓳ ꓢꓯꓼ ꓟꓬ ꓔꓯ ꓖꓶ ꓐ ꓡ ꓟ ꓟꓲ ꓥ ꓡꓳ꓿ ꓬꓲꓻ ꓙꓬ ꓔꓯ ꓢꓲꓽ ꓫꓬ ꓠꓹ ꓟ ꓐꓱ ꓗꓽ ꓕ ꓠꓬ ꓪꓴ-ꓢ ꓡꓰ ꓚꓰꓼ ꓔ ꓟ ꓔꓯ ꓠꓲꓹ ꓠꓴ ꓢꓴ ꓡ ꓞꓳ ꓒꓬꓱꓼ ꓡ ꓟ ꓟꓲ ꓥ ꓡꓳ꓿ ꓣꓳꓽ ꓮꓽ ꓙꓵ ꓠꓬ ꓬꓲꓻ ꓙꓬ ꓔꓯ ꓢꓲꓽ ꓫꓬ ꓡꓰ ꓠꓹ ꓟ ꓐꓱ ꓟꓲꓽ ꓬꓰ ꓠꓹ ꓟ ꓐꓱ ꓢꓯꓼ ꓕꓴ ꓓꓴ ꓬꓲ ꓡꓯ꓿ ꓬꓲꓻ ꓙꓬ ꓔꓯ ꓞꓳ ꓒꓴꓽ ꓓꓴ ꓬꓲ ꓡꓯ꓿ ꓬꓲꓻ ꓙꓬ ꓔꓯ ꓟꓽ ꓢꓲꓽ ꓟꓽ ꓫꓬ ꓗꓷ ꓡꓰ ꓝꓲˍ ꓟ ꓚꓱꓹ ꓮꓽ ꓙꓵ ꓔꓯ ꓤ ꓟꓳ ꓓꓴ ꓬꓲ ꓡꓯ꓿ ꓛꓲ ꓡ ꓟ ꓣꓳ ꓞꓲ ꓤ ꓡꓯꓹ ꓤ ꓣꓳ ꓮꓸ ꓟꓲꓽ ꓮꓸ ꓐꓲ ꓐꓴ ꓔꓯ ꓙꓲˍ ꓟ ꓟꓶ ꓘꓳꓼ ꓖꓶ ꓐ ꓡ ꓢꓴ ꓒꓬꓱꓼ ꓡ ꓠꓹ ꓟ ꓐꓱ ꓣꓳ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓙꓲ ꓑ ꓗꓪ ꓠꓬ ꓔꓲ ꓐꓽ ꓐꓲ ꓔ ꓤ ꓬꓲ ꓒꓴ ꓡꓲ ꓐꓰ ꓟ ꓖꓶ ꓡ ꓟ ꓢꓲ ꓫꓬ ꓕꓳ ꓗꓪ ꓟ ꓡꓳ ꓒꓱ ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓢꓴ ꓧꓪ ꓧꓪ ꓕꓱ ꓕꓲ ꓙꓵꓹ ꓢꓲ ꓫꓬ ꓕꓳ ꓗꓪ ꓟ ꓡꓳ ꓒꓱ ꓚꓱꓹ ꓔꓯ ꓢꓪꓸ ꓟ ꓙꓲꓽ ꓗꓪ ꓠꓬ ꓖꓳ-ꓫꓬ-ꓠ ꓟꓽ ꓥ ꓠꓬ ꓖꓳ-ꓫꓬ ꓐꓯˍ ꓟ ꓡꓳ ꓒꓱ ꓚꓱꓹ ꓔꓯ ꓣꓳ ꓢꓳ ꓓꓴ ꓬꓲ ꓡꓯ꓿ ꓖꓳ-ꓫꓬ ꓐꓯˍ ꓟ ꓔꓯ ꓕꓲ ꓐꓱ ꓠꓬ ꓖꓳ-ꓫꓬ ꓐꓯˍ ꓡꓳ꓿ ꓣꓳ ꓡꓲ ꓢꓴ ꓢꓲ ꓫꓬ ꓕꓳ ꓗꓪ ꓠꓽ ꓠꓲ ꓖꓳ-ꓫꓬ-ꓠ ꓐꓲ ꓕꓱ ꓡꓱ ꓟꓬꓱ ꓔ ꓐꓷ꓿ ꓕꓱ ꓟ ꓠꓬ ꓬ-ꓗꓴ ꓬꓲ ꓤ ꓬꓳ-ꓢꓷ ꓬꓲ-ꓙꓲ ꓟꓵꓽ ꓗꓪ ꓔꓬ ꓕꓯ ꓒ-ꓣ-ꓳ ꓪ ꓔꓲ ꓡꓰ ꓬꓲ ꓔꓯ ꓖꓶ ꓔ ꓟ ꓔꓯ ꓔꓶ ꓥ ꓐꓷ꓿ ꓬꓲ ꓚꓰ ꓪꓴꓸ ꓕꓶ 45 ꓕꓱ 9 ꓝꓲꓸ ꓗꓪ ꓐꓰ 10 ꓝꓲꓸ ꓗꓪ ꓣꓳ ꓡꓳꓸ ꓟꓳꓻ ꓪ ꓓꓽ ꓡꓳ꓿ ꓗꓲꓸ ꓠꓯꓸ ꓠꓬ ꓬꓲ-ꓢꓷ-ꓡꓰ ꓡ ꓞꓳ ꓐꓴ ꓠꓬ ꓬꓲ-ꓙꓲ ꓟꓵꓽ ꓗꓪ ꓐꓰ ꓓꓳ ꓙꓰˍ ꓕꓯ ꓖꓳ-ꓫꓬ-ꓠ ꓔꓯ ꓛꓬꓻ ꓦꓲ ꓢꓷ ꓓꓳ ꓡ ꓟ ꓥ ꓐꓷ꓿ ꓕꓱ ꓟ ꓖꓳ-ꓫꓬ-ꓠ ꓠꓬ ꓠꓯꓹ ꓬꓲꓽ ꓟ ꓬꓲ ꓘꓶꓽ ꓗꓪ ꓠꓱꓸ ꓦꓶꓽ ꓧꓪꓽ ꓮꓽ ꓘꓶꓸ ꓙꓲˍ ꓟ ꓟꓵꓽ ꓮꓽ ꓘꓶꓸ ꓙꓲˍ ꓟ ꓕꓲ ꓔꓶꓸ ꓥ ꓐꓷ꓿ ꓠꓯꓹ ꓬꓲꓽ ꓟ ꓐꓶꓽ ꓓꓳ ꓕꓲ ꓛꓱꓽ ꓔꓯ ꓢꓲ ꓗꓪ ꓙꓳˍ ꓟ ꓕꓲ ꓔꓶꓸ ꓥ ꓐꓷ꓿ ꓢꓲꓽ ꓫꓬ ꓕꓶꓽ ꓗꓪ ꓮ ꓡꓲ ꓟꓳꓻ ꓪ ꓓꓻ ꓥ ꓐꓯ ꓠꓬ ꓬꓲ ꓚꓰ ꓬꓲ ꓪꓴꓸ ꓕꓶꓽ ꓗꓪ ꓬ-ꓗꓴ ꓬꓲ ꓤ ꓐꓴ ꓥ ꓟ ꓬꓲ-ꓢꓷ-ꓡꓰ ꓐꓴ ꓠꓬ ꓦꓯ-ꓐꓴ-ꓣꓳ ꓦꓲ-ꓐꓱ-ꓣꓳ ꓗꓪ ꓔꓬ ꓡꓳ꓿ ꓖꓳ ꓡꓱ ꓦꓲ-ꓐꓱ-ꓣꓳ ꓗꓪ ꓔꓬ ꓟ ꓙꓲꓽ ꓗꓪ ꓫꓸ ꓓꓴ ꓟꓶꓽ ꓓꓴ ꓟꓶꓽ ꓘꓳꓼ ꓫꓸ ꓘꓳꓼ ꓦꓲ ꓟꓶꓽ ꓘꓳꓼ ꓕꓱ ꓡꓱ ꓓꓳ ꓡ ꓢꓲ ꓠꓬꓲ ꓬꓲ ꓪꓽ ꓠꓬ ꓮꓽ ꓘꓶꓸ ꓫꓸ ꓔꓬ ꓡꓳ꓿ ꓖꓳ ꓕꓯ ꓬꓲ ꓪꓽ ꓤ ꓪꓳ ꓡꓳꓸ ꓪꓳ ꓪ ꓓꓻˍ ꓟ ꓠꓬ ꓬꓲ-ꓙꓲ ꓟꓵꓽ ꓗꓪ ꓓꓰꓽ ꓥ ꓡꓳ꓿ ꓬ-ꓗꓴ ꓬꓲ ꓤ ꓐꓴ ꓠꓬ ꓬꓲ-ꓙꓲ ꓟꓵꓽ ꓗꓪ ꓡ ꓢꓷ ꓤ ꓓꓴ ꓓꓳ ꓓꓴ ꓐꓯ ꓞꓲꓼ ꓐꓯ ꓟꓲ ꓪꓴꓻ ꓠꓹ ꓟ ꓐꓲ ꓶ ꓡ ꓐꓷ꓿ ꓖꓳ ꓟ ꓠꓬ ꓦꓲ ꓟꓶꓽ ꓘꓳꓼ ꓓꓳ ꓡ ꓗꓯ ꓠꓬ ꓠꓬꓲꓽ ꓘꓳꓼ ꓐꓯˍ ꓟ ꓕꓲ ꓘꓳꓼ ꓗꓪ ꓥ ꓐꓷ꓿ ꓖꓳ ꓕꓯ ꓖꓳ ꓕꓲ ꓙꓵꓹ ꓗꓪ ꓬꓲ-ꓙꓲ ꓟꓵꓽ ꓪꓰ ꓤꓰˍ ꓐꓯˍ ꓟ ꓕꓲ ꓔꓶꓸ ꓗꓪ ꓬꓳ-ꓢꓷ ꓔꓬ ꓟ ꓙꓲꓽ ꓥ ꓐꓷ꓿ ꓖꓳ ꓕꓯ ꓬꓳ-ꓢꓷ ꓠꓬ ꓬꓲ-ꓬꓲ ꓐꓴ ꓔꓯ ꓜꓲ ꓗꓯ ꓠꓬ ꓬꓲ-ꓬꓲ ꓐꓴ ꓔꓯ ꓬꓲ-ꓙꓲ ꓟꓵꓽ ꓗꓪ ꓔꓬ ꓡ ꓠꓹ ꓟ ꓬꓲ ꓐꓹ ꓐ ꓔꓯ ꓥꓯꓼ ꓟꓲ ꓧꓳꓽ ꓔꓯꓹ ꓡ ꓠꓹ ꓟ ꓐꓯˍ ꓡꓳ꓿ ꓖꓳ ꓡꓱ ꓢꓲ ꓠꓬꓲ ꓖꓳ-ꓫꓬ-ꓠ ꓕꓲ ꓔꓶꓸ ꓗꓪ ꓔꓬ ꓝꓲ ꓐꓷ꓿ ꓖꓳ-ꓫꓬ-ꓠ ꓠꓬ ꓬꓲ-ꓙꓲ ꓟꓵꓽ ꓗꓪ ꓟꓽ ꓓ ꓟꓵꓽ ꓙꓲˍ ꓟ ꓕꓲ ꓔꓶꓸ ꓥ ꓐꓷ꓿ ꓔꓶ ꓫꓵꓽ ꓔꓶ ꓙꓲꓽ ꓮꓽ ꓘꓶꓸ ꓙꓲˍ ꓟ ꓡꓰ ꓟꓽ ꓞꓲ ꓚꓱꓽ ꓤ ꓟ ꓞꓲ ꓥ ꓟꓲ ꓮꓽ ꓘꓶꓸ ꓫꓳ ꓙꓲˍ ꓟ ꓬꓲ ꓤ ꓮꓽ ꓘꓶꓸ ꓙꓳˍ ꓟ ꓟꓳꓼ ꓠꓲꓸ ꓛꓲ ꓮꓽ ꓘꓶꓸ ꓙꓳˍ ꓟ ꓕꓲ ꓔꓶꓸ ꓥ ꓐꓷ꓿ ꓬꓲ ꓚꓰ ꓬꓲ ꓪꓴꓸ ꓕꓶ 46 ꓕꓱ 34 ꓝꓲꓸ ꓗꓪ ꓖꓳ-ꓫꓬ-ꓠ ꓠꓬ ꓔꓬ ꓠꓹ ꓟ ꓐꓲ ꓶ ꓮꓽ ꓘꓶꓸ ꓙꓲˍ ꓟ ꓕꓲ ꓔꓶꓸ ꓥ ꓢꓷ ꓮ ꓣꓳ ꓡꓳꓸ ꓒ ꓐꓴ ꓐꓲ ꓶ ꓥ ꓟꓲ ꓮꓽ ꓘꓶꓸ ꓙꓲˍ ꓟ ꓕꓲ ꓔꓶꓸ ꓥ ꓡꓳ ꓐꓰ ꓕꓱ ꓡꓰ ꓐꓯ ꓔ ꓐꓷ꓿ ꓬꓳ-ꓢꓷ ꓫꓵꓻ ꓗꓷ ꓠꓬꓲꓸ ꓢꓲ ꓗꓪ ꓠꓬ ꓬꓲ-ꓢꓷ-ꓡꓰ ꓡ ꓞꓳ ꓐꓴ ꓠꓬ ꓕꓲ ꓠꓬꓲ ꓡꓰ ꓕꓲ ꓠꓬꓲ ꓟꓬꓽ ꓡ ꓐꓶꓹ ꓡ ꓟ ꓟꓬꓽ ꓡ ꓐꓶꓹ ꓡ ꓟ ꓪꓴꓸ ꓠꓬꓲ ꓠꓲ ꓬꓲ-ꓙꓲ ꓟꓵꓽ ꓞꓳ ꓤ ꓐꓴ ꓠꓬ ꓙꓽ ꓫꓸ ꓢꓷ ꓬꓲ ꓪꓽ ꓔꓯ ꓬꓲ ꓔꓶꓸ ꓟꓽ ꓖꓶ ꓛꓳ ꓑꓸ ꓬꓰ ꓝꓲˍ ꓟ ꓚꓱꓽ ꓔꓯ ꓡꓳꓸ ꓟꓳˍ ꓡꓳ꓿ ꓖꓳ ꓡꓱ ꓢꓲ ꓠꓬꓲ 430 ꓘꓳꓼ ꓡꓳꓼ ꓡ ꓕꓯ ꓗꓯꓸ ꓠꓬꓲꓸ ꓠꓬ ꓟꓳ-ꓫꓲ ꓡꓰ ꓬꓲ-ꓢꓷ-ꓡꓰ ꓡ ꓞꓳ ꓐꓴ ꓔꓯ ꓬꓲ-ꓙꓲ ꓟꓴꓽ ꓗꓪ ꓐꓰ ꓧꓳꓽ ꓔꓯꓹ ꓙꓰˍ ꓡꓳ꓿ ꓖꓳ ꓕꓯ ꓖꓳ-ꓫꓬ-ꓠ ꓗꓪ ꓚꓳꓸ ꓠꓲ ꓢ-ꓘꓳꓸ ꓐꓯˍ ꓟ ꓕꓲ ꓔꓶꓸ ꓗꓪ ꓬꓲ ꓪꓽ ꓚꓲꓸ ꓡ ꓐꓷ꓿ ꓖꓳ ꓟ ꓠꓬ ꓬꓲ-ꓢꓷ-ꓡꓰ ꓡ ꓞꓳ ꓐꓴ ꓬꓲ-ꓙꓲ ꓟꓴꓽ ꓗꓪ ꓐꓰ ꓓꓳ ꓡ ꓟ ꓬꓲ ꓪꓴꓸ ꓕꓲ ꓔꓶꓸ ꓥ ꓐꓷ꓿ ꓖꓳ ꓡꓱ ꓢꓲ ꓠꓬꓲ ꓠꓯꓹ ꓬꓰ ꓟ ꓔꓯ 41 ꓧꓪꓹ ꓬꓲ ꓪꓽ ꓠꓬ ꓖꓴꓽ ꓡ ꓢꓲ ꓠꓲ ꓙꓽ ꓡ ꓢꓲ ꓠꓬꓲ ꓬꓲ ꓪꓽ ꓠꓬ ꓟꓳꓻ ꓮ ꓐꓯˍ ꓟ ꓪꓽ ꓓꓲ ꓟꓵꓽ ꓕꓲ ꓔꓶꓸ ꓗꓪ ꓬꓲ ꓪꓽ ꓔꓬ ꓐꓷ꓿ ꓬꓲ-ꓙꓲ ꓟꓵꓽ ꓗꓪ ꓬꓲ-ꓙꓲ ꓪꓸ ꓔꓲ 26 ꓣꓳ ꓐꓯˍ ꓟ ꓕꓲ ꓣꓳ ꓙꓲˍ ꓕꓯ BC 672 ꓘꓳꓼ ꓐꓰ 525 ꓘꓳꓼ ꓠꓬꓲ ꓗꓴꓸ ꓚ ꓗꓪ ꓔꓬ ꓪꓴꓸ ꓫꓵꓽ ꓥ ꓐꓷ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓮ ꓣꓱ ꓡꓰ ꓢꓲ ꓢꓰꓽ ꓔꓯ ꓠꓹ ꓠꓹ ꓢꓲ ꓔꓯ ꓢꓲ ꓬꓲꓼ ꓤ ꓠꓬꓲ ꓤ ꓐꓴ ꓮꓽ ꓙꓵ ꓢꓴ ꓐꓱ ꓟꓴ ꓗꓪ ꓡꓰ ꓫꓵꓽ ꓔꓯ ꓒꓴ ꓖꓶ ꓩꓴ ꓡ ꓥꓳ꓿ ꓠꓻ ꓠꓹ ꓘꓳ ꓣꓴ ꓢꓴ ꓢꓰꓼ ꓪꓽ ꓣꓳ ꓓꓰ ꓡꓰ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓓꓳˍ ꓟ